ᐊᑎᖃᖅᑐᖓ Jerry Guaymi, ᐊᒻᒪᓗ ᓄᓇᖃᖅᑳᖅᓯᒪᔪᒍᑦ ᐊᑎᓕᖕᒥ ᓄᐊᑖᒃ, ᑐᒃᑐᕙᖅᑲᐅᔪᒍᑦ ᐋᑦᑐᖅᐸᓪᓕᐊᔭᕗᑦ. ᑕᐃᒪᓕ ᐱᕕᒡᔪᐊᓪᓚᕆᐅᔪᖅ ᑕᒫᓂᒥᐅᑕᓄᑦ ᐃᓄᖕᓄᑦ ᓯᓚᓐᓂᐊᕈᑎ. ᓯᓚᐅᑉ ᖃᓄᐃᓐᓂᐊᕐᓂᖓ, ᐅᖅᑰᓂᕆᓂᐊᖅᑕᖓ, ᐊᓄᕆᐅᑉ ᓇᑭᙶᕐᓂᕆᔭᖓ, ᐊᒻᒪᓗ ᐃᓱᒪᒋᓗᒍ ᓯᓚᓗᑐᐃᓐᓇᕆᐊᖃᕐᓂᖓ. ᓯᓚᓗᓕᕈᓂᒃ ᑰᖑᔪᐃᑦ ᐃᑎᓪᓕᐊᕆᖃᑦᑕᕐᒪᑕ ᓱᒃᑲᔪᕐᔪᐊᒥ. ᑕᐃᒪᓕ ᓯᓚᓐᓂᐊᕈᑎ ᓇᓚᐅᑦᑖᖅᑎᑦᑎᐊᖅᓯᒪᑉᐸᑦ ᐃᓄᐃᑦ ᐸᕐᓇᓯᒪᑦᑎᐊᕈᓐᓇᖅᐳᑦ. ᐊᒻᒪᓗ ᖃᖓᒃᑯᑦ ᑰᒃᑰᒃᑲᑕᒋᐊᖓ ᖃᐅᔨᒪᓗᑎᒃ. ᐊᒻᒪᓗ ᓇᒧᑦ ᑐᓚᒋᐊᒃᓴᖅ ᖃᐅᔨᒪᓗᑎᒃ. ᓱᕈᓯᐅᑎᓪᓗᖓ ᐋᒡᒌᓯ ᐊᓯᔾᔨᕋᔪᑉᐸᔪᙱᑦᑐᖅ. ᑕᖅᑭᐅᓄᙳᐊᓂ ᐃᓕᓐᓂᐊᕐᓇᖅ ᐱᒋᐊᖅᑎᓪᓗᒍ ᐃᒪᕐᓗᐃᑦ ᖁᐊᖑᕙᔪᔪᑦ. ᒫᓐᓇᓕᑦᑕᐅᑭᐊᖅ ᐃᒪᕐᓗᖏᑦ ᖁᐊᖑᕈᔪᑐᐃᓐᓇᖃᑦᑕᓕᖅᑐᑦ September-ᒐᓗᐊᒃᑯᑦ ᐊᐅᑲᐅᑎᒋᕙᓕᖅᑐᑎᒃ. Robert Kirk-ᖑᔪᖓ ᐃᓄᑉᐱᐊᑐᑦ ᐊᑎᕋ ᑎᒡᓗᒃ. ᓯᓚᐅᑉ ᐊᓯᔾᔨᖅᐸᓪᓕᐊᓂᖓ ᐅᔾᔨᕆᓯᒪᒻᒪᕆᑉᐸᕋ ᐊᐅᑉᐸᓪᓕᐊᓂᖓᓗ. ᐊᕐᕌᒍᑦ ᕿᒪᑦᑕᕗᑦ ᐊᐳᑎᖃᑦᑎᐊᖅᓯᒪᓚᐅᙱᒻᒪᑦ ᓯᑭᓗᒃᑯᑦ ᐃᖏᕐᕋᔭᕆᐊᖓ ᐊᔪᕐᓇᑲᓴᑦᑐᓂ. ᐊᕐᕌᒍᑦ ᐅᖓᓪᓕᕐᒥᑦᑕᐅᖅ 11-ᖑᔪᑦ ᐅᓪᓗᐃᑦ ᐱᖅᓰᓐᓇᖅᑐᐊᓘᓚᐅᕆᕗᖅ. ᐱᔭᕐᓂᙱᑦᑐᒻᒪᕆᐅᓪᓗᓂ ᒪᐅᔭᒃᑯᑦ ᐊᖑᓇᓱᒋᐊᖓ. ᐃᓪᓗᕋᓛᖃᖅᐳᖓ 15 miles ᐊᒡᒍᑦᑎᓐᓂ ᐊᒻᒪᓗ ᓯᓯᓕᒻᒥ. May-ᓄᙳᐊᓂ ᐅᕝᕙᓗ June-ᐅᑉ ᐱᒋᐊᕐᓂᖓᓂ ᓯᓯᓕᒻᒥ ᐅᔾᔪᐊᓱᓐᓇᖅᓯᔭᕌᖓᑦ. ᖃᑯᖅᑕᓂᓪᓗ ᕿᓚᓗᒐᖃᖅᐸᑦ ᐱᓇᓱᑉᐸᑦᑕᕗᑦ. ᓯᑯ ᐊᑐᕋᔅᓴᐅᔭᕌᖓᑦ ᐊᖑᓇᓱᕝᕕᒋᕙᑉᐸᕗᑦ. And it all depends on the conditions again. ᐊᕐᕌᒍᑦ ᑕᓪᓕᒪ ᓯᑯᕐᓗᕈᓘᔭᖅᓯᒪᕙᑦᑐᖅ ᐅᑕᖅᑭᔭᕆᐊᖃᖅᐸᑦᑐᒍ ᐊᓂᒍᖅᓯᐊᕆᔭᕆᐊᖓ ᓲᖃᐃᒻᒪ ᐊᑦᑕᕐᓇᕐᒪᑦ ᐊᖑᓇᓱᕝᕕᒋᔭᕆᐊᖓ. It's not safe to hunt on that ice that's ᓱᕋᑦᑎᔭᑦᑐᐊᓘᒻᒪᑦ ᐅᓄᖓᑲᓪᓚᒃ ᓯᑯᑦᑎᐊᕙᓕᐊᕆᐊᖃᖅᐸᑦᑐᒍ. ᓱᕋᑦᑎᔭᑦᑐᖅ ᑕᒪᓐᓇ ᐊᓂᒍᕐᔫᒥᔭᕌᖓᑦ ᐃᖏᕐᕋᓂᐅᑉ ᓯᑯᑦᑎᐊᕙ ᑎᑭᐅᑎᕙᑉᐹ ᐊᖑᓇᓱᒍᓐᓇᖅᓯᑦᑎᐊᖅᑐᑕᓗ. ᓂᓪᓚᓱᐊᖓᑎᓪᓗᒍ ᐊᖑᓇᓱᕝᕕᑦᑎᐊᕙᐅᓂᖅᓴᐅᕗᖅ, ᐅᖅᑰᑎᓪᓗᒍ ᓇᑦᑏᑦ ᐊᖅᑲᖅᓴᕋᐃᑦᑐᐊᓘᕙᒻᒪᑕ. ᓂᓪᓚᓱᓐᓂᖅ ᑕᒪᓐᓇ ᐱᔭᕐᓂᕐᓂᖅᓴᐅᔮᕆᕗᖅ. Have an advantage on them. Some kind of spotted seals. I'm not sure what they call them. They go about 6 miles. ᓇᑦᑎᖅᑕᕗᑦ ᑐᑦᑐᑕᕗᑦ ᓱᕈᖅᑎᑦᑕᐃᓕᒪᕙᑉᐸᕗᑦ ᓂᕿᒋᓂᐊᕋᑦᑎᒍ. ᐊᓇᙱᓕᒻᒪᕆᐅᕙᒻᒪᑦ ᓂᒃᑯᔅᓰᕙᑦᑐᑕᓗ ᐊᑲᐅᑦᑎᐊᖃᑦᑕᙱᓚᖅ. ᐊᒥᕐᓄᑦ ᕿᓯᓐᓄᓪᓗ ᐱᓗᐊᖅᑐᒥ. ᐅᖅᓱᐊᓗᐃᑦ ᒑᓰᓪᓗ $10-ᕌᓕᕐᒪᑕ 1 ᒑᓚᒧᑦ. ᑕᐃᒪ ᖃᐅᔨᓴᑦᑎᐊᕆᐊᖃᖃᑦᑕᖅᑐᖓᓕ. ᑕᐃᔅᓱᒪᓂ ᐅᖅᓱᒃᓴᖅ ᑎᑭᐅᔾᔭᐅᖃᑦᑕᔪᒻᒪᑦ ᐊᑯᓂᐅᓂᖅᓴᖅ ᐊᐅᓪᓚᖅᓯᒪᔪᓐᓇᖅᐸᔪᕗᒍᑦ. ᑐᑦᑐᓐᓂᖅᓴᐅᕙᑦᑐᑕ ᐅᕝᕙᓗ ᐃᖃᓗ. ᐊᖏᓂᖅᓴᓂ ᓂᕿᔅᓴᓂ ᐊᖏᕐᕋᐅᔾᔨᔪᓐᓇᖅᐸᔪᔪᒍᑦ. ᐱᕈᖅᓴᑎᓪᓗᖓ ᐅᒥᐊᕐᔪᐊᒧᑦ ᐅᖅᓱᒃᓴᖅ ᑎᑭᐅᔾᔭᐅᖃᑦᑕᓚᐅᖅᓯᒪᒻᒪᑦ ᐊᖏᓂᖅᓴᐅᕙᑦᑐᓂ. ᑰᖑᔪᖅ ᐃᒃᑲᓪᓕᕙᓪᓕᐊᓯᒪᒻᒪᑦ. ᐅᔭᕋᓪᓗ ᓯᐅᕋᕐᓗ ᑰᒃᑯᑦ ᐅᓄᖔᓘᖅᓯᒪᓕᕐᒪᑦ ᓄᐊᑦᑕᒃᒨᕐᕕᔅᓴᐅᔪᓐᓃᖅᑐᖅ ᐅᒥᐊᕐᔪᐊᖑᔪᓂ ᑎᑭᑦᑐᖃᖃᑦᑕᕈᓐᓃᖅᑐᖅ. ᓇᒧᙵᕐᓂᕗᑦ ᑰᒃᑯᑦ ᖃᐅᔨᒪᙱᓪᓗᒍ ᒑᓯᑐᕐᓂᖅᓴᐅᖃᑦᑕᖅᑐᖅ. ᑕᐃᒪ ᖃᖓᑕᓯᐅᒃᑯᑦ ᑭᓯᐊᓂ ᐅᒥᐊᕐᔪᐊᖅᑕᖃᖅᐸᑦᑎᓐᓇᒍᑎᑐᑦ. ᑕᒫᓂ ᓄᓇᒋᔭᑦᑎᓐᓂ ᖃᐅᔨᓯᒪᔭᕋ 45 feet-ᐸᓘᓪᓗᓂ ᓄᓇ ᐊᐅᔅᓯᒪᔪᖅ ᐊᕐᕌᓂᓂ, ᒥᕝᕕᒋᔭᑦᑎᓐᓄᑦ ᑐᕌᖅᐸᓪᓕᐊᔪᖅ. ᑕᒪᐅᓇ ᑰᒃᑯᑦ ᐅᒥᐊᖅᑐᕈᕕᑦ ᑕᑯᒐᔭᖅᑐᑎᑦ ᓂᓚᒃ ᐊᐅᑉᐸᓪᓕᐊᔪᖅ ᓴᖅᑭᔮᒻᒪᕆᑦᑐᖅ. ᓂᓚᒃ ᐊᐅᑉᐸᑦ ᖄᖓᓃᑦᑐᑦ ᑲᑕᑐᐃᓐᓇᖅᐸᑦᑐᑦ. ᐅᖃᖅᑐᖃᕌᖓᑦ ᓄᓇᕐᔪᐊᕉᖅ, ᐅᖅᑰᓯᕙᓪᓕᐊᔪᖅ. ᐅᖃᖃᑦᑕᖅᑐᖓ, ᓱᓕᔪᕆᙱᑕᕋ. ᓇᒻᒥᓂᓪᓚᑦᑖᖅ ᑕᑯᓚᐅᙱᓐᓂᓐᓂ. ᐊᐅᑉᐸᓪᓕᐊᖅᑰᓕᖅᑐᖅ. ᑭᓱᑐᐃᓐᓇᕐᓄᑦ ᖁᐊᖅᑎᑦᑎᕕᔅᓴᐅᔪᓐᓃᓕᖅᑐᖅ ᓯᓚᒥ. ᐊᐅᑉᐸᓪᓕᐊᓪᓚᑦᑖᖅᑰᓕᖅᑐᖅ. ᐃᓐᓇᑐᖃᐅᓪᓗᖓ ᑕᒫᓂᓗ ᓄᓇᖃᐅᔭᐃᓐᓇᖅᑐᖓ. ᓄᓇᓕᐅᓪᓗᑕ ᓄᓇᐅᑉ ᐊᐅᓚᓂᖓ ᖃᐅᔨᒪᒐᑦᑎᒍ. ᓄᓇᐅᑉ ᐊᐅᑉᐸᓪᓕᐊᓂᖓ ᓯᑯᒥ ᓵᑦᑑᑎᑦᑎᖃᑦᑕᓕᖅᑐᖅ. ᒫᓐᓇᐅᔪᖅ ᓯᑰᑉ ᐃᔾᔪᓂᖅᐹᕆᔭᖓ 3 feet ᐅᕝᕙᓘᓐᓃᑦ 4 feet-ᐸᓘᓪᓗᓂ. October-ᑎᓪᓗᒍ ᕿᓄᐊᓯᐅᖑᒐᓗᐊᕐᒪᑦ ᑕᒪᓐᓇᓗ ᓄᓇᒥ ᓱᕋᐃᕙᓐᓇᓂ. ᓄᓇᓕᑦᑎᓐᓂ ᓴᐳᔾᔨᖃᑦᑕᖅᐳᖅ. ᕿᓄᐊᖅ ᐅᖁᒪᐃᑦᑐᐊᓘᒻᒪᑦ ᐊᕐᕌᒍᒋᓯᒪᔭᑦᑎᓐᓂ ᐱᑕᖃᕐᓇᓂᓗ. ᑕᐃᒪᐃᒻᒪᑦ ᓄᓇ ᓱᕋᑦᑎᕙᓪᓕᐊᕗᖅ. ᐊᕐᕌᒍᒋᓯᒪᔭᑦᑎᓐᓂ ᐃᓪᓘᑉ ᐃᓂᖓ ᓱᕋᓗᐊᒧᑦ ᐃᓪᓗᒥ ᖃᖓᑦᑕᐸᓗᑦᑐᖃᔪᕗᖅ. ᑕᒪᒃᑯᐊ ᐅᔭᕋᐃᑦ ᑕᑯᕕᒌᑦ ᑖᒃᑯᓄᖓ ᓄᓇ ᓱᕋᑦᑎᓗᐊᕈᓐᓃᖅᐳᖅ. ᓄᓇᐅᑉ ᓱᕋᑉᐸᓪᓕᐊᓂᖓ ᐃᓱᒫᓗᒋᔪᓐᓃᖅᑕᕋ ᐅᖅᓱᓂᒃ ᓄᐊᑦᑎᕙᑦᑐᑕ ᐃᑯᒪᔾᔪᑎᒋᓪᓗᑎᒍ, ᓯᔾᔭᕐᓗᑯᓂᒃ ᕿᔪᓐᓂᒃ ᓄᐊᑦᑎᕙᒃᑭᓪᓗᑕ. These are fat. ᐅᑯᐊ ᑐᓐᓄᖏᑦ ᑐᑦᑑ. Caribous. ᐅᓇ ᐅᔾᔪᖅ ᐅᕝᕙᓗᑭᐊᖅ ᐊᐃᕕᖅ. Oh, walrus. ᐅᑯᐊ ᖃᑯᖅᑕᖅ ᐃᖃᓗᒃ ᐸᓂᖅᑐᖅ. ᐸᓂᖅᑕᖅ. ᓂᕿᒋᖃᑦᑕᖅᑕᕗᑦ ᐸᖅᑭᑦᑎᐊᖃᑦᑕᖅᑕᕗᑦ. ᖃᑯᖅᑕᖅ ᕿᓚᓗᒐᑉ ᐱᓇᓱᖃᑦᑕᕈᓐᓃᖅᑕᕗᑦ. ᓴᖅᑭᙱᑦᑐᓪᓘᓐᓃᑦ July-ᖑᓕᕋᓗᐊᕐᒪᑦ. ᓴᕕᕋᔭᔅᓴᓂ ᕿᓂᖅᑐᑦ ᓂᐅᕋᐃᕕᓕᐅᓚᐅᖅᓯᒪᒻᒪᑕ ᓴᕕᕋᔭᔅᓴᓄᑦ ᐅᓯᓕᐅᔾᔨᕕᒻᒥ. ᐅᖃᐅᑎᕙᑦᑐᑎᒍ ᕿᓚᓗᒐᐃᑦ ᐊᖅᑯᑎᒋᓯᐅᓪᓗᐊᑦᑎᐊᖓᒍᑦ ᓴᓇᒐᔅᓯ. ᐊᒻᒪᓗ ᑕᒪᐅᓈᖃᑦᑕᔾᔮᔪᓐᓃᖅᑐᑦ. ᐋᒃᑲᒎᖅ. ᑖᓐᓇ ᓂᐅᕋᐃᕕᒃ ᓄᖅᑲᖅᑎᑦᑎᔾᔮᙱᑦᑐᖅ. ᑕᒪᐅᓈᖑᔭᐃᓐᓇᕐᓂᐊᖅᑐᑦ. ᐅᖃᐅᑎᕙᒃᑲᓗᐊᕆᓪᓗᑎᒍ ᐆᒪᔪᕐᓂᒃ ᐊᐅᓚᑦᑎᓕᕈᓐᓇᙱᑦᑐᓯ. Pete Lisberg-ᖑᕗᖓ. ᒫᓐᓇ ᒫᓃᑦᑐᖓ, ᒫᓂᐸᓗ. Right about here somewhere. ᐊᑕᐅᓯᐊᖅ ᐅᖃᐅᑕᐅᓯᒪᔪᕗᖅ ᓄᓇ ᓂᒃᓯᙳᐊᖑᔮᕐᓇᕋᖅᑕᐅᓪᓗᓂ Cape Lisburne ᖃᓂᒋᔮ. Near Cape Lisburne on, like, ᓄᓇ ᐱᒋᐊᖃᑦᑕᖅᐳᖅ ᓂᒋᕐᒥᑦ ᑲᓇᓐᓇᕐᒧᑦ. ᐊᕐᕌᒍᒐᓯᐊᖅ ᐊᓂᒍᖅᑎᓪᓗᒋᑦ ᑕᒪᓐᓇ ᑭᓪᓕᖓ ᓴᖅᑭᑉᐸᓪᓕᐊᓕᖃᑦᑕᖅᐳᖅ ᑕᑉᐹᖓ ᓂᒋᕐᒥᑦ ᑲᓇᓐᓇᕐᒧᑦ. ᑕᒪᓐᓇ ᑕᕆᐅᑉ ᑭᓪᓕᖓ ᐃᑉᐱᓐᓂᖅᓯᒪᖏᓐᓇᖅᓵᕐᔫᕗᖅ ᐅᖅᑰᑕᓕᓚᐅᕐᒪᑦ. ᓄᖅᑲᖅᑎᑦᑎᑦᑎᐊᐸᓗᒃᑐᖅ ᓄᓇᐅᑉ ᐃᖏᕐᕋᓂᕆᔭᖓᓂᒃ. ᑭᓯᐊᓂᑦᑕᐅᖅ ᐊᓄᕆᐅᑉ ᓴᖑᒃᑲᑕᓐᓂᖓᓄᑦ ᓱᕐᕋᒃᐸᓪᓕᐊᒋᕗᖅ. ᐃᓐᓇ ᐅᑭᐊᒃᓴᕌᖓᑦ ᐃᖏᐅᓕᖃᓕᕌᖓᑦ ᐃᖏᐅᓕᓗᐊᓚᐅᕋᓂ ᓯᔾᔭᖅᓱᓗᐊᓚᐅᕋᓂᓗ ᑕᒪᐅᖓ ᓯᔾᔭᒧᑦ ᖁᐊᖅᐸᓪᓕᐊᖃᑦᑕᕐᒪᑦ, ᑕᐃᒪᐃᑦᑐᖅ ᖁᐊᖅᐸᒌᖅᓯᒪᖕᒪᑦ ᓯᔾᔭᖅᓱᑯᔅᓱᖕᒧᑦ ᓱᕋᑦᑕᐅᔾᔨᐊᙱᓚᖅ. It's harder for it to do damage when it's ice. ᑎᑯᐃᖅᐸᓪᓕᐊᑉᐸᑦ ᐊᖓᓇᓱᐃᓐᓇᕐᓗᑎᒃ ᑭᓯᐊᓂ. ᕿᓚᓗᒋᐊᐃᑦ ᓴᖅᑭᑉᐸᓪᓕᐊᓕᖃᑦᑕᕐᒪᑕ ᓯᓚ ᖃᐅᔨᒪᓇᓱᒋᐊᖃᖅᑕᐃᑦ. ᐅᑎᕆᐊᖃᓕᕐᒪᖔᖅᐱᑦ ᖃᐅᔨᒪᔭᕆᐊᖃᖅᑐᑎᑦ. ᓯᓚᓗ ᒪᓕᓪᓗᒍ ᐱᓇᓱᕝᕕᒃᓴᐅᒻᒪᖔᑦ. ᐊᓯᔾᔨᖅᐸᓪᓕᐊᒻᒪᕆᓕᕐᒪᑦ ᐋᔪᕋᖏᑦ ᐃᑭᖅᑐᓯᑲᐅᑐᖃᑦᑕᓕᖅᑐᑦ ᕿᓚᒥᑯᓗᒃ. ᓯᑯ ᓵᓪᓕᕙᓪᓕᐊᑐᐃᓐᓇᕐᒪᑦ. ᐊᕐᕌᒍᑕᒫᖅ ᓵᓪᓕᕚᓪᓕᖅᓯᒪᖃᑦᑕᖅᑐᖅ. ᐆᒃᑲᕈᔾᔭᐅᖃᑦᑕᖅᓯᒪᕗᖓ ᐅᑎᕈᓐᓇᖅᐸᑦᑐᖓ ᑭᓯᐊᓂ. ᓇᖏᐊᕐᓇᖅᓯᓕᖅᑐᖅ. ᓯᓚ ᐅᔾᔨᕆᔭᕆᐊᓕᒻᒪᕆᒃ. ᑕᒻᒫᕐᕕᒋᔭᕆᐊᓕᑎᑦ ᖃᐅᔨᒪᓗᒋᑦ. ᐊᐅᓪᓚᑐᐃᓐᓇᕐᓗᑎᐅᔪᓐᓃᖅᑐᖅ. ᓯᑯ ᖃᐅᔨᒪᑦᑎᐊᕐᓗᒍ ᑭᓯᐊᓂ. ᓯᑯᓪᓕᖅᑐᐊᓘᓐᓂᕋᓗᐊᖅᐸᑦ ᑕᐅᓄᙵᕐᓂᐅᓴᑐᐃᓐᓇᖅᑐᒍᑦ. Ways to go out there because ᕿᓚᓗᒐᕋᓱᒋᐊᖅᑐᑕ. ᑖᓐᓇ ᓂᕿᔅᓴᓪᓚᕆᐊᓗᒋᒐᑦᑎᒍ ᐅᑭᐅᓕᒫᕐᒧᑦ. To feed us throughout the winter. ᓄᖅᑲᖅᑎᑕᐅᔾᔮᙱᑦᑐᒍᑦ ᑭᓯᐊᓂ ᐅᖅᓱᐊᓗᒻᒥ ᑯᕕᔪᖃᕐᓂᖅᐸᑦ. ᐊᕐᕕᒃᑕᖃᕐᓂᖏᑉᐸᑦ ᐃᓅᒐᔭᙱᑦᑐᒍᑦ. ᖃᐅᔨᒪᔾᔪᑎᒋᒐᑦᑎᒍ. ᓂᕿᒋᓪᓗᒍ, ᐃᒡᓗᒋᓪᓗᒍ, ᐅᖅᑰᑕᕆᓪᓗᒍᓗ. ᐃᑦᑐᕋᑎᑐᑦ ᐅᔭᑦᑕᐅᓐ. ᓂᓪᓚᓱᑦᑐᐊᓗᒻᒥ ᐃᓅᔪᓐᓇᖅᑐᒍᑦ. ᑭᓯᐊᓂ ᓂᓪᓚᓱᓗᐊᖃᑦᑕᕈᓐᓃᖅᑐᖅ. ᑖᓐᓇ ᑭᖑᓪᓕᖅᐹᖅ ᖃᒻᒪᖅ ᐃᓪᓗᒋᔭᐅᓂᑯᑦ ᑎᑭᕋᕐᒥ. Really old village of Tikigaq. ᔩᒥ ᑭᓕᒋᕗᖅ ᓯᕗᓪᓕᖅᐹᖑᓪᓗᓂ ᕿᔪᒻᒥ ᐃᓪᓗᖃᕐᓂᑯᑦ ᑎᑭᕋᕐᒥ Point Hope, Alaska-ᒥ. ᓯᕗᓪᓕᖅᐹᑦᑎᐊᖑᓚᐅᖅᓯᒪᕗᖅ ᑕᐃᒪᐃᑦᑐᒥᒃ ᐃᓪᓗᖃᕆᐊᔅᓴᖅ. ᑕᐃᒪᓕ ᐊᖑᓇᓱᓪᓗᑎᒃ ᐊᖏᓂᖅᐹᖑᔪᒥᒃ ᐃᒪᕐᒥᐅᑕᒥᒃ. Creature in the ocean. ᐊᒻᒪᓗ ᐱᔭᖅᑐᕋᓱᒡᓗᒍ ᐅᒥᐊᒃᑯᑦ ᐊᖑᐊᖅᑐᑐᐃᓐᓇᕐᓗᓂ. And harpooning. ᓇᐅᓕᒡᓗᒍ ᓂᕐᔪᑎᒃᑯᔅᓱᐊᓘᔪᖅ ᖁᕕᐊᓇᕐᓂᖅᐹᖑᔪᖅ. ᖃᐅᔨᒪᓇᖅᑐᖅ ᑐᓂᖅᑯᓯᐊᕆᔭᕗᑦ ᐊᕐᕕᒃ. ᐊᕐᕕᒃ ᑭᓱᓕᒫᑦᑎᐊᕆᒐᑦᑎᒍ. ᐅᒥᐊᕆᔭᕗᑦ ᐊᒥᖅ ᐊᒻᒪᓗ ᐊᕐᕕᒃ ᐊᑕᐅᓯᐅᖃᑎᒋᑉᐳᖅ. Makes us connected to the animal itself. Lorena Willems ᑲᑉᓂᐊᖑᔪᖓ ᑲᑦᓯᕝᕕᐅᒻᒥᐅᑕ, ᒫᓐᓇ ᖄᖓᓃᑦᑐᒍ ᑲᑉᓯᕝᕕᐅᒃ ᓄᓇᖃᖅᑐᒍ ᑕᒫᓂ. ᐊᐱᓚᐅᙱᓱᖔᕐᔪᑦᑎᓪᓗᒍ ᓄᓂᕙᒋᐊᖃᑦᑕᖅᑐᒍ. ᑕᐃᖃᑦᑕᖅᑕᕗᑦ ᑖᓐᓇ ᓴᓪᓗᒃ ᐅᐱᕐᖏᕕᒋᔭᕗᑦ Cruise and Stern-ᒥ ᓄᓂᕙᒋᐊᖃᑦᑕᖅᑐᒍ. ᒫᓐᓇ ᐊᔾᔨᒌᙱᑦᑎᐊᓕᖅᑕᖓ. ᐱᕕᖃᕌᖓᑕ ᓯᓚᑦᑎᐊᕙᐅᔭᕌᖓᑦ ᑭᓯᐊᓂ ᐅᕙᑦᑐᖅ. ᑕᒫᓂᒥᐅᑕᐅᔪᖓ ᓯᓱᐊᓕ, ᑲᑦᓯᕝᕕᐅᑉ ᖃᓂᒋᔭᖓᓂ. ᐊᑎᕋ Cyrus Harris ᐃᖅᑲᓇᐃᔭᖅᑐᖓ ᒪᓃᓚ ᑲᑐᔾᔨᖃᑎᒌᑦ. ᐃᓐᓇᑐᖃᕐᓄᑦ ᓄᐊᑦᑎᔨ ᓂᕿᓂᒃ. ᑕᒪᓐᓇ ᐃᖅᑲᓇᐃᔮᕋ ᐱᔾᔪᑎᖃᖅᐳᑦ ᐃᓐᓇᑐᖃᕐᓂᒃ ᓂᕿᖁᑎᖏᓐᓂᒃ ᐱᖁᓪᓗᒋᑦ. ᓲᖃᐃᒻᒪ ᓇᖕᒥᓂᖅ ᐊᖑᓇᓱᒍᓐᓇᐃᓕᖕᒪᑕ. ᐃᓚᖏᑦ ᐃᖃᓗᑦᑐᐃᓂᒃ ᐃᓐᓇᑐᖃᕐᓄᑦ ᑐᓂᓯᓪᓗᑎᒃ ᐃᒃᓯᕈᓐᓇᕐᓂᕋᖅᑕᐅᓪᓗᑕ ᐱᔪᓐᓇᖅᑎᑕᐅᕗᒍᑦ. ᓄᓇᓖᒃ ᒪᓃᓛᒃᑯᑦ ᑲᒪᒋᔭᕆᑉᐸᒍ ᐊᖑᓇᓱᐊᕐᓂᒃᑯᑦ ᐃᑲᔪᖅᑕᐅᔪᑦ. They have to support. ᑕᐃᒪᓕ ᖃᓄᐃᑦᑐᑐᐃᓐᓇᕐᓂᒃ ᓂᕆᔭᒃᓴᖃᖃᑦᑕᖅᐳᖅ. ᓯᓚᐅᑉ ᖃᓄᐃᓕᖓᓂᖓ ᒪᓕᒃᑐᒍ ᐊᖑᓇᓱᐊᖃᑦᑕᖅᐳᒍᑦ. ᒫᓐᓇᓕ ᐃᖃᓗᒐᓱᒃᑐᒍ ᓄᓗᐊᓂ ᐊᑐᖅᑐᑕ. ᓄᓗᐊᓂ ᐊᑐᕋᔭᙱᑦᑐᒍᑦ ᒫᓐᓇ ᑭᓯᐊᓂ ᐅᖅᑰᓯᑲᓪᓚᓗᐊᖃᑦᑕᕐᓂᖓ ᐊᑐᕋᑐᐃᓐᓇᖅᑕᕗᑦ. Tracy Gregg-ᖑᔪᖓ ᐊᐅᓚᑦᑎᔨᐅᔪᖓ ᒪᓃᓚ ᓂᕿᓕᕆᔨᒃᑯᓐᓂ. ᐊᑐᐃᓐᓇᖃᖃᑦᑕᖅᑐᒍᑦ ᓂᕿᑦᑎᐊᕙᓂ ᓇᔾᔨᐅᓄᑦ, ᐊᒫᒪᑎᑦᑎᔪᓄᑦ, ᓄᑕᕋᕐᓄᑦ ᐊᒻᒪ ᐊᓈᓇᖏᓐᓄᑦ. ᑐᓂᓯᖃᑦᑕᖅᑐᒍᑦ ᓄᓇᓕᓕᒫᓄᑦ ᐊᒻᒪ Point Hope-ᒧᑦ. Alaska ᐊᔾᔨᐅᑦᑎᐊᙱᓚᖅ ᐱᔾᔪᑎᒋᓪᓗᒍ ᐅᖓᓯᑦᑐᒦᓐᓂᕆᔭᖓ. ᓂᐅᕕᕐᕕᓕᐊᕈᕕᑦ ᐱᔪᒪᔭᑎᑦ ᐱᑕᖃᙱᑐᐃᓐᓇᕆᐊᓖᑦ ᓲᕐᓗ ᐱᕈᖅᑐᕕᓃᑦ, ᐸᐅᕐᖓᖅᐸᐃᑦ ᐊᔾᔨᒋᙱᑕᖏᓪᓗ. ᑕᐃᒫᖑᑐᐃᓐᓇᖅᑐᖅ ᑕᒫᓂ ᐃᓅᕕᒋᔭᕗᑦ. ᑕᒪᒃᑯᐊ ᑕᐃᒫᖑᕗᑦ ᐱᔭᕐᓂᖅᑐᑯᓘᙱᒻᒪᑕ apple ᐊᒻᒪ orange-ᑎᑐᑦ. ᑳᑦᓯᐱᐅᒥᓪᓘᓐᓃᑦ ᐊᓄᕌᖅᑎᓪᓗᒍ ᖃᖓᑕᓯᐅᖅᑕᖃᒐᓚᖅᐸᙱᒻᒪᑦ ᓂᐅᕕᐊᓴᐃᑦ ᐱᑕᖃᙱᒐᔪᑉᐳᑦ. ᑭᒃᑯᑐᐃᓐᓇᐃᑦ ᐊᖑᓇᓱᒋᐊᖅᐸᓐᓇᑎᒃ, ᓄᓂᕙᒋᐊᖅᐸᓐᓇᑎᒃ, ᐃᖃᓪᓕᐊᖅᐸᓐᓇᑎᒃ. ᐃᓄᐃᑦ ᑖᒃᑯᓂᖓ ᑐᕚᖃᐃᓐᓇᕈᓐᓇᙱᓚᑦ. ᐃᓄᐃᑦ ᓇᑭᑐᐃᓐᓈᖅᓯᒪᔪᑦ ᓯᓚᒥ ᖁᕕᐊᓱᑉᐳᑦ ᐅᖃᓪᓚᐅᑎᖃᕆᐊᖓᑦ. ᑭᓯᐊᓂᓕ ᐅᕙᒍᑦ ᒫᓂ ᐊᒃᓱᕈᕐᓇᖅᓴᐅᔮᖅᑐᒍᑦ ᐊᑐᕋᓱᓐᓇᖅᓴᐅᓪᓗᑕᓗ. ᓈᓚᖃᑦᑕᖅᐳᒍᑦ ᓯᓚᓕᕆᔨᓂᒃ. ᐅᓪᓗ ᑕᒫ ᐃᓅᓯᓐᓂᑦ ᐋᖅᑭᒃᓱᐃᕗᖓ ᓯᓚ ᒪᓕᒃᑐᒍ. Seth Cotton-ᐅᕗᖓ ᐃᖃᓗᒐᓱᑦᑎᐅᓕᖅᑐᖓ ᓂᐅᖅᑯᑎᒃᓴᓂ 9-ᖑᓪᓗᖓ ᐱᒋᐊᔪᕗᖓ 1974-ᒥ. ᐊᑭᓕᖅᑕᐅᖃᑦᑕᔪᕗᒍᑦ ᑕᒫᓂ 50-ᓴ ᐅᖁᒪᐃᓐᓂᕐᒧᑦ ᐊᑕᐅᓯᕐᒧᑦ, 26-ᓴᒥᑦ ᐊᑭᓖᖃᑦᑕᖅᐳᑦ ᖃᖓᓕᒫᒃᑯᑦ. ᑕᒪᓐᓇ ᒥᑭᔪᕕᔾᔪᐊᑯᓘᔮᖅᑐᖅ ᐃᖃᓗᑦᑎᐊᕆᑦᑐᐊᓘᑎᓪᓗᑕ. ᐊᑐᖃᑦᑕᓚᐅᖅᑕᕗᑦ ᖃᔅᓯᑐᐃᓐᓇᕐᓂᒃ ᐃᖃᓗᒍᓐᓇᖃᑦᑕᓚᐅᖅᐳᒍᑦ ᓄᐊᑖᓗᒋᓪᓗᑎᒍᓪᓗ ᐊᐅᓪᓚᖅᑎᑦᑐᑎᒍᑦ. ᓂᐅᕕᕈᒪᔪᒧᑦ ᐅᖃᐅᔾᔭᐅᓚᐅᕆᕗᖓ ᖃᓕᕇᒃᓯᑎᖃᑦᑕᖁᔭᐅᓇᑎᒃ, ᓄᓗᐊᓪᓗ ᓇᐃᓐᓇᖅᓴᐅᖃᑦᑕᖁᔭᐅᓪᓗᑎᒃ, ᕿᓚᒻᒥᐅᓇᖅᓴᕐᓗ ᐃᖃᓗᒐᓱᓪᓗᖓ. ᑕᒪᒃᑯᐊ ᐃᖃᓗᐃᑦ ᐆᒪᑎᓪᓗᒋᑦ ᓄᓱᒑᖓᒃᑭᑦ ᐊᐅᓈᖅᑎᑦᓴᕆᐊᖃᖃᑦᑕᕐᓂᐊᖅᑕᒃᑲ. ᑕᒪᓐᓇ ᐃᒃᑲᑦᑐᑯᓘᒻᒪᑦ ᖃᑭᑦᓴᕌᖓᑦᑎᒍ 62-ᒨᖃᑦᑕᕐᒪᑦ ᐅᖅᑰᓐᓇᕐᓂᖓᓄᑦ, ᑖᓐᓇ ᓂᓪᓕᓇᖅᑎᓇᓱᒋᐊᖃᖃᑦᑕᖅᑕᕗᑦ ᐊᐅᓪᓚᖅᑎᓚᐅᙱᓐᓂᑦᑎᓐᓂ. ᐃᖃᓗᑦ ᑕᓪᓕᒪᓂ 10-ᓄᑦ ᓂᓪᓕᓇᕐᓂᖃᑐᐊᖅᐸᑦ ᐱᒻᒪᕆᐊᓘᔫᑎᒋᔭᐅᔪᖅ. ᓂᓪᓕᓇᖅᑎᓇᓱᑦᑐᒋᑦ ᕿᑐᑦᑐᒐᐅᔭᕋᓛᓃᑎᖃᑦᑕᖅᐸᒃᑲ, ᐊᐅᓪᓚᖅᑎᑦᓴᖅᑐᖃᑦᑕᖅᐸᒃᑲ. ᓯᑯᐊ ᒫᑕ Whitening-ᖑᔪᖓ, ᐃᓅᓂᑰᔪᖓ ᐱᕈᖅᓴᓂᑰᓪᓗᖓᓗ ᑳᑦᓯᐱᐅᒥ. ᐊᕐᕌᒎᓐᓄᑦ ᒪᕐᕉᓐᓄᑦ mayor-ᓚᐅᖅᑐᖓ Northwest Arctic Borough-ᒥ. ᐃᓕᓐᓂᐊᕐᓂᖅᑖᕋᓱᔪᕗᖓ ᐱᔾᔪᑎᒋᓪᓗᒍ ᐃᑲᔪᕈᒪᓪᓗᖓ ᑕᒫᓂ ᓄᓇᑦᑎᓐᓂ ᓴᐳᔾᔨᔪᒪᓪᓗᖓ. ᓄᓇᖁᑎᕗᑦ ᓴᐳᑎᔪᒪᓪᓗᒍ ᓲᕐᓗ ᓂᕿᑖᕐᕕᐅᔪᓐᓇᖅᓯᔪᓐᓇᕐᓗᓂ ᐃᓄᖁᑎᑦᑎᓐᓄᑦ. ᑕᕝᕙ ᑕᕝᕙᙵ ᐃᖃᓗᑦᑖᖃᑦᑕᖅᑯᒍᑦ ᑐᑦᑐᕕᓂᖅᑖᖅᐸᑦᑐᑕ ᓄᓇᕗᑦ ᐱᒻᒪᕆᐅᒋᕙᕗᑦ. ᐊᑦᑕᕐᓇᖅᑕᐃᓕᒪᓂᖅ ᐱᕕᒡᔪᐊᖑᕙᓪᓕᐊᒻᒪᑦ. ᐊᕐᕌᒍᑕᒫᑦ ᐊᔾᔨᒋᔪᓐᓃᖅᐸᓪᓕᐊᑐᐃᓐᓇᕐᒪᒍ. ᐃᖅᑲᐅᒪᔪᖓ ᐃᑦᑐᐊᕋᒪ ᑕᕐᕆᔭᑐᑦ ᐊᓄᕌᖅᑐᖅ ᑕᐃᒪᐃᑉᐸᓚᐅᖅᓯᒪᙱᑦᑑᒐᓗᐊᖅ. ᓯᑯᐃᖅᐸᓪᓕᐊᑎᓪᓗᒍ February-ᒥ. ᑕᑯᓚᐅᖅᓯᒪᙱᑦᑐᑎᑦ ᓯᑯᐃᖅᑐᒥ February-ᒃᑯᑦ. ᐃᕗᕙᓪᓕᐊᔪᕐᓘᓐᓃᑦ ᑕᑯᔅᓴᐅᓪᓗᓂ. ᓯᔾᔭᒧᑦ ᓴᐳᔾᔨᔾᔪᑎᑦ ᓴᓇᔭᐅᕙᓪᓕᐊᕈᓘᔭᔪᒻᒪᑦ. ᓱᒃᑲᐃᔾᔪᑎᒋᓪᓗᓂᐅᒃ ᑕᒪᓐᓇ ᐃᕗᕙᓪᓕᐊᔪᒧᑦ. ᐅᓕᑦᑐᐊᓘᓪᓗᓂ ᐊᖅᑯᑎᒨᖅᑐᓂᓗ ᑳᑦᓯᐱᐅᒧᑦ. ᐊᖅᑯᑎᒋᓯᐅᑎᒍᓪᓗ ᑕᑉᐸᐅᖓ. ᑕᒪᓐᓇ ᐃᒫᒃ ᐊᖅᑯᑎᒨᖓᔪᔪᖅ ᑕᑉᐸᐅᖓ ᐱᖑᒧᑦ ᑳᑦᓯᐱᐅᑉ ᐳᒃᑭᑦᑐᕐᒥᐅᑕᐅᒻᒪᑦ. ᐃᓱᒪᔪᖓ ᓯᔾᔭᖅᓱᖃᑦᑕᓕᖅᐸᑦ ᐱᖑᕐᓄᑦ ᑎᑭᒌᕋᔭᖅᑐᖅ. ᐃᒪᖅᑕᖃᖅᑐᓂ ᑐᓄᑦᑎᓐᓂ ᓯᕗᓂᑦᑎᓐᓂᓗ ᐱᕙᒌᔭᕆᐊᖃᓕᖅᑐᒍᑦ. ᐊᑦᑕᕐᓇᙱᑦᑎᐊᖅᑐᒥ ᐃᓄᖁᑎᕗᑦ ᕿᒫᔪᓐᓇᖁᓪᓗᒋᑦ. ᐊᑎᖃᖅᑐᖓ Roswell Ross Shafer ᐊᖓᔪᑦᑎᖅ. ᐃᓅᓚᐅᖅᐳᖓ ᐊᒻᒪ ᐱᕈᖅᓴᓪᓗᖓ ᒫᓂ ᑳᑦᓯᐱᐅᒥ. Spare moment. ᖃᖓᑐᐃᓐᓇᒃᑯᑦ ᐃᖅᑲᓇᐃᔭᙱᑐᐊᕈᒪ ᐊᖑᓇᓱᑉᐳᖓ. ᒫᓂ ᐊᓄᕆᐅᑉ ᓇᑭᙶᕐᓂᖓ ᐊᐅᓚᑦᑎᑦᑎᐊᓯᐅᒃ. Guaranteed. ᐊᒡᒍᑦᑎᓐᓂᒃ ᐊᓄᕌᕌᖓᑦ ᐃᒪᐃᒍᑎᑦᑎᐊᓯᐅᖑᔪᖅ ᑎᓂᓐᓂᖅᑖᖅᑐᓂ. ᑭᓯᐊᓂ ᑕᐃᒪᐃᑦᑑᖃᑦᑕᕈᓐᓃᖅᑐᖅ. ᐅᖅᑯᖅᓱᒐᔪᓐᓂᖅᓴᐅᓕᖅᑐᖅ ᒫᓐᓇᒃᑯᑦ. ᐅᖅᑯᖅᓱᖃᑦᑕᕌᖓᑦ ᐊᕐᓇ ᓄᓇ ᐊᒡᒍᒦᑦᑐᖅ ᓱᕋᑦᑎᑦᑎᐊᓯᐅᖑᔪᖅ. ᐊᒻᒪᓗ ᐊᕐᕌᒍᒐᓴᐅᔪᓄᑦ ᐅᔭᕋᓛᕈᕋᓱᒃᑐᖅ ᐊᓄᕆᐅᑉ ᐊᓯᔾᔨᕐᓂᖓᓄᑦ ᐊᔾᔨᒋᙱᑦᑎᐊᓕᕐᒪᒍ. ᐊᑎᖃᖅᑐᖓ ᐃᕐᕕᓂᖅ ᐊᔭᒃᓗᓂᖅ ᐊᖏᔪᑦᑎᖅ, ᐊᖑᓇᓱᒋᐊᖓ ᖁᕕᐊᒋᔭᕋ ᓂᕿᔅᓴᖅᓯᐅᕆᐊᖓ ᓄᓇᒥᓪᓗ ᐃᒫᓃᙶᖅᑐᓂᓪᓗ. ᓂᕿᑦᑎᓐᓂ ᓂᕿᖃᕐᓂᖅ ᐱᒻᒪᕆᐅᒻᒪᑦ ᐃᓅᓯᑦᑎᓐᓂ. ᖃᐅᔨᒪᕖᑦ ᐱᒋᓐᓂᖏᒃᑯᑦᑎᒍ ᖃᓄᕐᓕ ᐃᓅᒐᔭᕋᑦᑕ? 365-ᓂ ᐅᓪᓗᓂ ᐱᔭᕆᐊᖃᕋᑦᑎᒍ ᐊᕐᕌᒍᓕᒫᖅ. ᓄᓇᓕᑦᑕᖃᕆᐊᖅᑰᖏᒻᒪᕆᒻᒪᓪᓘᓐᓃᑦ ᕼᐄᓛ. People just have to move on and ᐃᓄᐃᑦ ᐃᓅᓇᓱᒋᐊᖃᕆᐊᕐᒪᖔᑕ ᐊᑭᑭᓐᓂᖅᓴᓂᒃ ᑭᓱᑐᐃᓐᓇᕐᓂᒃ. ᐃᓛ ᐱᔭᕆᐊᖃᖅᑕᒥᓂᒃ ᐅᓪᓗᓕᒫᖅ. Have each day and ᐊᒻᒪ ᓯᓚᕗᑦ ᐊᓯᔾᔨᖅᐸᑦ ᓱᔪᓐᓇᖏᓐᓇᑦᑎᒍ ᑕᐃᒫᒃ ᑭᓯᐊᓂ. ᐃᓅᕕᒋᓗᑎᒍ ᐊᓯᔾᔨᕐᓂᖓ ᒪᓕᓪᓗᒍ ᐃᓅᓗᑕ ᑭᓯᐊᓂ. ᑭᓯᐊᓂ ᖃᐅᔨᒪᔪᖓ ᐊᓯᔾᔨᖅᐸᓪᓕᐊᒻᒪᑦ. ᓴᖅᑭᑳᓪᓚᑦᑐᐊᓗᓐᓂ ᐱᖏᒻᒪᑦ ᑭᓯᐊᓂ ᓱᒃᑲᐃᑦᑐᒥᒃ. ᓴᖅᑭᑉᐸᓪᓕᐊᒻᒪᑦ ᓄᓇᑦᑎᓐᓂ ᐊᒻᒪᓗ ᑰᑦᑎᓐᓂ ᑕᕆᐅᕐᒥ ᐅᓕᖃᑦᑕᕐᓂᑦᑎᒍ ᐊᒻᒪ ᑎᓂᖃᑦᑕᕐᓂᑦᑎᒍ. ᓂᐅᕕᕐᕕᓐᓂ ᑐᕚᖃᕈᓐᓃᖅᐸᓪᓕᐊᑐᐃᓐᓇᖅᑐᒍᑦ ᓂᕿᓂᒃ ᑎᑭᑎᑕᐅᔪᓂᒃ, ᐊᑐᕈᓐᓃᖅᐸᓪᓕᐊᑐᐃᓐᓇᖅᑐᑕᓗ ᓇᒻᒥᓂᖅ ᓄᐊᑎᕙᓪᓕᐊᖔᖅᑐᑕ ᓂᕿᖁᑎᑦᑎᓐᓂ. ᐃᓱᒪᒋᓗᒍᓗ ᐅᖅᓱᔅᓴᐃᑦ ᒑᓰᓪᓗ ᐊᑭᑦᑐᖅᐸᓪᓕᐊᓂᖏᑦ. ᑕᑯᒋᐊᖅᑐᒍᑦ ᐅᔾᔨᕆᓪᓗᒍᓗ ᑮᓇᐅᔭᑲᓪᓛᓗᓐᓂᒃ ᐊᑐᖅᓯᒪᔪᒍᑦ ᐅᐃᒐᓗ. ᐅᖅᓱᔅᓴᓄᑦ ᒑᓯᓄᓪᓗ. ᑭᓯᐊᓂ ᐊᑐᓕᖅᐸᓪᓕᐊᑐᐃᓐᓇᖅᑐᒍᑦ ᑭᓱᓕᒫᓂᒃ ᐅᖅᓱᐊᓗᒻᒧᑦ ᐊᑭᑦᑐᕆᐊᖅᑎᑦᑎᓯᒪᒻᒪᑦ. ᐅᓇ Daring ᓄᓇᖃᖅᑳᖅᓯᒪᔪᖅ ᓂᐅᕕᕐᕕᖓ. ᐃᖅᑲᓇᐃᔭᕐᕕᒋᔭᕋ 2004-ᒥᓂ. ᖁᔭᓕᖃᑦᑕᖅᓯᒪᕗᒍᑦ ᖃᖓᑕᓯᐅᕐᓂᒃ ᐊᒻᒪ ᐊᐅᓚᕙᓪᓕᐊᔪᓂᒃ ᑕᒪᒃᑯᓂᖓ. ᕿᑐᑦᑐᒐᐅᔭᒦᑦᑐᖅ ᐱᕈᖅᑐᕕᓂᖅ ᑳᑦᓯᕕᐅᒦᒃᑯᑖᓐᓂᕌᖓᑕ, ᐅᖁᔅᓯᒪᓕᖃᑦᑕᖅᑐᖅ ᑎᑭᑕᐃᓐᓇᕌᖓᑕ. ᖁᐊᒃᑯᕕᕗᑦ ᐊᑐᕋᓱᖃᑦᑕᖅᑕᕗᑦ. ᓂᐅᕕᕆᐊᖃᑦᑕᖅᑐᑦ ᑕᒪᒃᑯᓂᖓ ᐱᔪᒪᖃᑦᑕᕐᒪᑕ ᓄᐊᒍᓐᓇᙱᑕᑦᑎᓐᓂᒃ ᓇᒻᒥᓂᖅ. ᓲᕐᓗ ᑕᒪᒃᑯᓂᖓ ᐱᕈᖅᑐᕕᓂᕐᓂᒃ ᐅᑭᐅᒃᑯᑦ ᐱᓗᐊᖅᑐᒥ. ᑕᐃᓐᓇ ᓄᕗᑦ ᐊᑎᖃᖅᑎᑕᕗᑦ crowbill ᐅᕝᕙᓘᓐᓃᑦ Arctic murre. ᑎᒻᒥᐊᓄᑦ ᐃᕐᓂᕐᕕᐅᖃᑦᑕᖅᑐᖅ ᓇᔪᒐᐅᓪᓗᓂᓗ. July ᐱᒋᐊᕐᓂᖓᓂ ᑕᐃᑯᖓ ᒪᓐᓂᑦᑕᕆᐊᖃᑦᑕᖅᑐᒍᑦ. ᐃᒥᖅᐳᑦ ᐱᖃᑦᑕᖅᑕᕗᑦ ᐅᐊᓴᐅᑎᐊᓗᖃᕐᕕᑦᑎᓐᓂ ᐅᕝᕙᓘᓐᓃᑦ ᑰᒻᒥ. 100 gallon-ᒥ ᐃᒥᖅᑖᕐᓗᓂ ᐊᑭᑭᑦᑑᙱᒻᒪᑦ. Not cheap, I mean. ᓴᓇᔭᐅᔪᖁᑎᒋᔪᒻᒥᔭᕗᑦ ᑕᐃᓐᓇ ᐃᑳᕈᑎ. 100,000-ᕌᓗᐊᓚᐅᖅᓯᒪᔪᖅ. 1980-ᕈᔪᒻᒥ ᓴᓇᕈᓘᔭᖅᑐᖃᖃᑦᑕᔪᒻᒪᑦ. ᑖᓐᓇ ᑕᑯᔭᓯ 1984-ᖑᑎᓪᓗᒍ ᓴᓇᔭᐅᒋᐊᓚᐅᖅᓯᒪᔪᖅ. ᓴᓇᒋᐊᖅᑐᐊᓗᐊᙱᓐᓂᖓᓂ ᐳᒃᑭᑦᑐᑯᓘᖃᑦᑕᔪᔪᖅ. ᐅᓕᑦᑐᐊᓘᔭᕌᖓᑦ ᐃᓕᓐᓂᐊᕐᕕᐅᑉ ᐊᑖ ᐃᒪᐅᓕᖅᐸᔪᔪᖅ. ᐃᑲᔫᑎᖃᒻᒪᕆᑦᑐᖅ. ᑕᑯᔭᔅᓴᐅᓕᕐᒪᑦ ᓯᔾᔭ. ᓯᓚᕈᔪᐊᓘᒐᓗᐊᖅᑎᓪᓗᒍ ᑕᐃᓐᓇ ᓱᕋᔪᙱᑦᑐᖅ. ᐅᐱᕐᖔᖑᔪᒥ ᒥᕝᕕᓕᐊᕆᐊᖅ ᐊᖅᑯᑎᖓ ᓴᓇᔭᐅᔭᕆᐊᖃᔪᔪᖅ. ᐊᐅᑉᐸᓪᓕᐊᔪᒧᑦ ᓱᕋᑦᑕᐅᔪᒻᒪᑦ. Washed out most of the road. And they couldn't get ᐃᑳᕈᓐᓇᔪᖏᓐᓇᑦᑕ ᐃᑎᔫᓗᐊᒧᑦ. ᑕᐃᒪᐃᒻᒪᑦ ᖃᖓᑕᓯᐅᖃᔪᙱᑦᑐᖅ ᐅᓪᓗᓄᑦ 6-ᓄᑦ ᐅᐱᕐᖔᖑᔪᖅ. ᐅᐱᕐᖔᑕᒫᑦᑎᐊᖅ ᓄᓇᕗᑦ ᐅᓕᕕᔾᔪᐊᖃᑦᑕᖅᑐᖅ. ᐊᖅᑯᑎᓗᐊᑐᐊᓂ ᓱᕋᐃᖃᑦᑕᖅᐳᖅ. ᐃᒪᖅ ᐸᐅᓈᓘᓕᖃᑦᑕᖅᑐᖅ ᐊᐅᔭᒃᑯᑦ ᑕᐃᒫᓗᐊᕌᓘᖃᑦᑕᔪᙱᑦᑑᒐᓗᐊᖅ. ᒪᓂᕋᐅᓂᒋᑦ ᑕᓕᖃᑦᑕᖅᑐᑦ ᑕᐃᒫᓪᓗ ᐱᐅᒋᓂᖅᓴᕆᓪᓗᒍ. ᖃᓄᐃᒻᒫᖅᑕᐅᒐᒪ ᑭᐅᔪᔪᖓ ᑭᑦᑐᕆᐊᓵᓗᐃᑦ ᑎᓂᑦᑕᕌᖓᑦ ᐱᖃᓯᐅᔾᔭᐅᖃᑦᑕᕐᒪᑕ. ᐊᓄᕌᖅᑐᕈᓘᖃᑦᑕᖅᑐᖅ ᐅᖅᑰᖅᓱᖅᐸᑦᑐᓂ. ᐅᓕᑦᑐᕈᓘᖃᑦᑕᖅᑑᒐᓗᐊᖅ. ᐊᓄᕌᖅᑐᕈᓘᖃᑦᑕᖅᑐᖅ ᐅᖅᑰᖅᓱᖅᐸᑦᑐᓂ ᐃᒪᕐᓗᖃᑦᑕᙱᑦᑐᒍᑦ ᐃᓪᓗᐊᓃᙶᕈᓘᔭᕋᑦᑕ. Tim Gavin-ᖑᔪᖓ mayor-ᓯᒪᓕᖅᑐᖓ ᐊᕐᕌᒍᓄᑦ ᐱᖓᓱᓄᑦ. ᓯᑕᖅᑭᑉᐸᑦ Selawak ᐱᖑᖏᑦ ᑕᑯᔭᓴᐅᒐᔭᖅᑐᑦ, lung ᐃᓐᓈᕈᖏᑦ ᐊᒻᒪᓗ clam ᑕᒪᒃᑯᐊᕈᔪᐃᑦ. ᑕᒪᓐᓇ ᐆᒪᔪᓄᑦ ᑕᑯᕕᒋᒐᔪᑦᑕᕗᑦ. ᐊᔾᔨᒌᙱᑦᑐᓄᑦ ᓇᓄᖅ, ᑐᑦᑐᕙ, ᑐᒃᑐᑦ ᐊᒻᒪᓗ ᖃᕐᕕᒑᕐᔪᑦ. ᐊᑎᖃᖅᑐᖓ Emil Carter, ᓄᐊᕐᕕᒻᒥᐅᑕᐅᔪᖓ. Eskimo-ᑐᑦ ᐊᑎᕋ ᓰᑦᓯᐊᖅ. ᐅᓪᓗᒥ ᓄᓇᖃᓕᖅᑐᖓ Buckland-ᒥ. ᐅᔾᔪᑦᑐᖅᐸᑦᑐᒍᑦ ᓄᑖᓂ, ᐅᓇ ᐅᔾᔪᖅ ᓯᓚᒦᑦᑐᖅ. ᐱᕙᑦᑕᕗᑦ ᑕᒫᓂᖅᐸᓯ ᐅᐱᕐᖓᒃᓵᒃᑯᑦ. In the springtime. ᐅᑯᐊ ᐃᓗᐊᓃᑉᐸᑦᑐᑦ ᑕᒫᓃᕋᔭᐃᓐᓇᖅᐸᑦᑐᑦ ᓯᑯᓇᓱᓐᓂᖓᓂ. ᑰᕗᑦ ᐊᖏᓪᓕᕙᓪᓕᐊᒪᑦ ᓄᓇᐅᑉ ᓱᕋᑉᐸᓪᓕᐊᓂᖓᓄᑦ ᐃᒃᑲᓪᓕᕙᓪᓕᐊᑐᐃᓐᓇᖅᑐᖅ. Buckland-ᒥ ᑕᑉᐸᐅᖓ ᐅᔭᕋᓛᖅ ᑕᒪᐅᙵᖅᑲᕋᒥ ᐅᐱᕐᖓᒃᓵᒃᑯᑦ. ᐱᓱᕝᕕᔅᓴᐸᓘᓕᖃᑦᑕᒻᒪᕆᑦᑐᑦ ᐅᑭᐊᒃᓵᒃᑯᑦ. ᑕᒪᓐᓇ ᓄᓇᖓ ᓱᕋᑦᑎᒐᔪᖏᓐᓂᖅᓴᖅ. ᑕᒪᓐᓇᓕᒫᖅ ᓴᐳᒻᒥᔭᕆᐊᓕᒃ. ᓴᐳᒻᒥᙱᑉᐸᑦ ᐊᑭᑐᔪᕐᔪᐊᖅ ᐃᓕᓐᓂᐊᕐᕕᒃ ᓱᕋᒃᑲᔭᖅᑐᖅ. ᐅᓕᕕᔾᔪᐊᕈᔪᖃᑦᑕᕋᑦᑕ 2025-ᓄᑦ ᐊᕐᕌᒍᑦ ᐊᓂᒍᕌᖓᑕ. ᑭᖑᓪᓕᖅᐹᒥ 84-ᖑᑎᓪᓗᒎᔪᔪᖅ. 16-ᖑᔪᑦ ᐃᓪᓗ ᐃᒪᖃᓕᔪᕗᑦ. ᑕᑯᔪᓐᓇᖅᑕᑎᑦ ᖁᑦᑎᑦᑐᐊᓗᒻᒥᒻᒪᑦ ᐅᓕᖃᑦᑕᕐᓂᖓᓄᑦ. ᓯᑯ ᑕᒪᐅᙵᕐᓂᖅᐸᑦ ᓱᕋᑦᑎᕆᓗᓂ ᐅᖅᓱᒃᓵᓗᒃ 12,000 gallon ᐱᐅᒐᔭᙱᑦᑐᐊᓗᒃ ᑰᒻᒨᖅᐸᑦ. ᒫᓐᓇ ᒪᓐᓇ ᐊᐳᑎᐅᔭᕆᐊᓕᒃ ᐅᑭᐅᖑᔮᙱᑦᑎᐊᖅᑐᖅ. ᑕᓯᖅᐳᑦ ᑰᑉᐳᓪᓗ ᖁᐊᓚᐅᖅᑑᒐᓗᐊᖅ ᐊᐅᒌᕐᒥᔪᖅ. ᐃᓚᖏᑦ ᑕᓰᑦ ᐱᓱᕝᕕᔅᓴᒻᒪᕆᐅᓚᐅᖅᑐᑦ ᖁᐊᖑᓗᐊᒧᑦ. ᐅᒥᐊᖅ ᑰᒻᒦᓕᕆᕗᖅ ᐊᐅᔭᕈᕆᕗᖅ. ᐃᒪᐃᑉᐸᒃᐳᒍᓪᓕ, ᑐᒃᑐᑦ ᐋᒡᒌᓯᐅᓕᖅᑎᓪᓗᒍ ᑎᑭᐅᑎᕙᓚᐅᖅᐳᑦ ᐃᓕᓐᓂᐊᕐᕕᐊᓗᒻᒦᑎᓪᓗᖓ ᓱᓕ. ᒫᓐᓇ October 16-ᖑᓕᖅᑐᖅ ᑐᒃᑐᑦ ᑎᑭᕋᑖᑕᐃᓐᓇᖅᑐᑦ ᐅᓪᓘᑉ ᒪᕐᕉᒃ ᐊᓂᒍᖅᑐᑦ. ᒫᓂ ᐆᒐᕋᓱᑉᐸᒃᐳᒍᑦ ᐊᕐᕌᒎᑉ ᐃᓗᐊᓂ. ᐅᒥᐊᖅᑐᖅᐳᒍᑦ ᓱᓕ ᑕᒪᓐᓇ ᐊᓯᕈᑎᒋᕙᓪᓕᐊᒻᒪᑦ ᐊᕙᑎᑦᑎᓐᓄᑦ. Our area. ᓄᓇᐅᑉ ᑭᓪᓕᖓᒍᑦ ᑕᒫᙵᑦ ᑕᐅᕗᖓ Buckland ᓇᓗᓇᐃᒃᑯᑦᓯᖅᓯᒪᔪᐃᓐᓇᐅᕗᖅ Chilliwack-ᒨᕆᐊᕌᖓᑦᑕ. ᑕᕝᕙᙵᑦ Chilliwack-ᒥ Ambler-ᒧᑦ, ᓱᓐᓇᒧᑦ ᐊᒻᒪ Kobuk-ᒧᑦ. ᓇᐅᒃᑯᑐᐃᓐᓇᕈᓐᓇᖅᐳᑎᑦ ᑕᕝᕙᙵᑦ Chilliwack, ᑕᕝᕗᖓ Nuvvik-ᒧᑦ, ᑕᐅᕗᖓᓗ Kotzebue-ᒧᑦ, ᓇᓗᓇᐃᒃᑯᑕᓕᒫᖏᑦ ᓴᖅᑭᔮᖅᑐᐃᓐᓇᐅᕗᑦ. Janet Gary-ᐅᔪᖓ Buckland-ᒥᐅᑕᐅᔪᖓ. ᑕᒫᓂ ᐃᖅᑲᓇᐃᔭᓕᖅᑐᖓ Buckland ᓄᓇᖃᖅᑳᖅᓯᒪᔪᖅ ᓂᐅᕕᕐᕕᖓᓂ 2010-ᒥᓂ. ᑖᒃᑯᐊ ᓂᐅᕕᐊᓴᕗᑦ ᖃᖓᑕᓯᐅᒃᑯᑦ ᑎᑭᒐᔪᑦᑐᑦ. ᓯᓚᕈᔫᓐᓂᕌᖓᑦ ᑎᑭᓵᕗᑦ ᑎᑭᖃᑦᑕᙱᑦᑐᑦ. ᑎᑭᓐᓂᙱᑕᕌᖓᑕ ᐊᓯᐊᓄᑦ ᖃᖓᑕᓯᐅᒧᑦ ᐆᑦᑐᖅᑕᐅᖃᑦᑕᖅᑐᑦ. ᐃᓛᓐᓂᒃᑯᑦ ᐱᓇᓱᐊᕈᓰᑦ ᐱᖓᓱᐸᓗᒃ ᑎᑭᒐᓱᖃᑦᑕᖅᑐᑦ. ᐃᓛᓐᓂᒃᑯᑦ ᐅᖁᕈᓘᖃᑦᑕᖅᑐᑦ. ᐱᐅᔪᑦ ᖁᐊᖅᑎᓪᓗᒋᑦ. ᐃᓛᓐᓂᒃᑯᑦ ᐊᐅᔭᒃᑯᑦ ᐊᐅᒪᕈᔪᖃᑦᑕᖅᑐᑦ. ᐱᖁᑎᕈᔪᐃᑦ ᐊᓯᖏᓪᓗ ᐅᒥᐊᕐᔪᐊᒃᑯᑦ ᑎᑭᖃᑦᑕᖅᑐᑦ ᐊᐅᔭᑕᒫᑦ. ᑰᑉ, ᑰᒋᐊᕐᓂᖓ ᑕᐃᑲᐅᕗᖅ. ᑐᒃᑐᓂᒃ ᓂᕿᑕᓪᓗᐊᖃᖃᑦᑕᕐᖓᑕ Kobuk-ᒥᐅᑕᕈᔪᐃᑦ. ᐊᑐᐃᓐᓇᐅᓛᕆᖃᑦᑕᕋᑦᑎᒍ ᓂᕿᓪᓚᕆᓐᓂᒃ. ᐊᓐᓇᐅᒪᓇᓱᒋᐊᖃᕐᓇᕐᒪᑦ ᑕᒫᓂ ᐃᓅᓂᐊᕐᓗᓂ, ᓂᐅᕕᕐᕕᓂᓈᓗᓐᓂᒃ ᓂᐅᕕᖅᐸᙱᓪᓗᓂ. ᐅᕝᕙ ᑐᒃᑐᕙᕕᓂᖅ. ᐊᒻᒪᓗ ᑐᒃᑑᑉ ᐆᒻᒪᑎᖓ. ᖃᖓᑦᑕᐅᑎᐅᕙᑦᑐᖅ ᐊᕐᕌᒍᓂ ᕿᒪᑦᑕᑦᑎᓐᓂ ᐊᑭᑦᑐᕆᐊᖅᑐᑦᑎᕙᓪᓕᐊᑐᐃᓐᓇᖅᑐᖅ ᓂᐅᕕᕐᕕᖁᑎᑦᑎᓐᓂ. ᑕᑯᓗᒋᑦ ᐊᑭᖏᑦ ᓲᕐᓗ ᐴᕋᓛᖓᓃᑦᑐᖅ ᒪᐃᔭᓐᓇᐃ 16 ounce-ᕋᓛᑯᓗᒃ ᐊᑭᖃᓕᖅᑐᖅ $14-ᒥ $16-ᒧᑦ. ᐅᕙᖓ Elvin Williams, Eskimo-ᑎᑐᑦ ᑭᑐᖅ. ᑕᒫᓂ Ambler-ᒥ ᓄᓇᖃᖅᓯᒪᔪᖓ ᐃᓅᓯᓐᒫᐸᓗᓐᓂ. ᑕᐃᒪᙵᑦ 98-ᒥᓂ ᐃᖅᑲᓇᐃᔭᖅᑐᖓ ᒥᕝᕕᒻᒥ. ᒪᕐᕈᐃᓕᖓᔪᓂ ᒥᕝᕕᖃᖅᑐᒍᑦ ᑲᓛᙳᐊᖑᔪᓂ. ᐊᓄᕆᖃᒃᑳᓘᔪᒍᑦ, ᑕᐃᒪᐃᓐᓂᖓᓄᑦ ᒪᕐᕉᓐᓂᒃ ᒥᕝᕕᖃᖅᑐᒍᑦ ᓄᓇᑦᑎᓐᓂ. ᐊᕙᙵᕐᓂᕈᑦᑕ 15, 20 miles-ᒥ ᓴᙱᓂᓕᒻᒥ, ᓱᖕᓇᖅ 30 miles ᐅᕙᑦᑎᓐᓂᒃ ᐅᖓᓯᓐᓂᓕ, ᐃᓐᓈᕈᓕᒻᒥᐅᑕᐅᒐᑦᑕ. ᐊᕝᕚᖅᓯᕐᓗᑕ ᓱᖕᓂᕐᒧᑦ ᐃᑯᓪᓕᐊᑦᑎᐊᖅᑐᒨᕋᔭᖅᑐᒍᑦ. ᒥᕝᕕᕗᑦ ᐅᖓᓯᓐᓂᖃᕐᒪᑦ 2 miles-ᒥ ᓄᓇᑦᑎᓐᓂ. ᐊᐳᑎᓕᐊᓘᒐᑦᑕ ᐊᔪᖅᓯᖅᑲᐅᔪᖓ ᐊᒥᓱᐊᖅᑎᑦᑐᖓ ᖃᒧᑕᐅᔭᖅᑐᖓ. ᖃᐅᔨᒪᒐᓗᐊᖅᑐᖓ ᓄᓇᓕᓐᓄᑦ ᐊᔅᓱᕈᕐᓇᖅᑑᕋᒪ ᕿᔪᑦᑕᕈᓐᓇᖅᑐᖃᓚᐅᙱᒻᒪᑦ. Was able to get out and ᕿᔪᒋᔭᕇᖅᑕᖏᑦ ᓈᒻᒪᖁᔪᒥᓇᓚᐅᖅᐳᑦ ᐊᑯᓂᑲᓪᓛᕐᔪᒻᒧᑦ. Don Williams-ᖑᔪᖓ Ambler, Alaska-ᒥᐅᑕᐅᔪᖓ. ᐃᑲᕐᕋᑕᒫᖅ ᓯᓚᓕᕆᖃᑦᑕᖅᑐᖅ ᑲᑦᓯᐱᐅᑉ, Buckland, Deering, Noatak, ᑭᐊᓇ, Kobuk ᑖᒃᑯᓄᖓ. ᑐᓵᖃᑦᑕᖅᑕᕋ ᖃᐅᔨᓇᓱᑦᑐᖓ ᖃᓄᐃᓘᓛᕐᒪᖔᕐᒪ ᑕᐃᔅᓱᒪᓂᐅᓕᖅᐸᑦ ᐅᓪᓗᖓᓂ. ᓯᕗᓪᓕᖅᐹᑦᑎᐊᖑᓪᓗᓂ ᐃᑭᑎᓯᐅᕋ KTUU-ᒃᑯᑦ ᓯᓚᓐᓂᐊᖅᐸᒃᑲᒪ. Forecast is ᑕᑯᔪᓐᓇᕋᒃᑯ ᐅᖄᓚᐅᑎᕋᓛᒃᑯ 5 miles-ᒥ ᐅᖓᓯᒋᒐᓗᐊᕈᒃᑯ ᓄᓇᓖᑦ. ᖁᑦᑎᓐᓂᕐᒦᑦᑐᐊᕈᒐᑦᑕᓕ ᐅᓕᐅᔾᔭᐅᓗᐊᖃᑦᑕᙱᑦᑐᒍᑦ ᑭᓯᐊᓂ ᐅᒥᐊᖅᐳᑦ ᖃᐅᔨᓴᕆᐊᓖᑦ. ᐅᐱᕐᖓᔅᓵᒃᑯᑦ ᐊᐅᑉᐸᓪᓕᐊᓕᖅᑎᓪᓗᒍ ᑰᒻᒧᑦ ᖃᓂᓐᓂᖓ Ambler ᐊᖅᑯᑎᖓ ᐃᒫᓃᓕᓯᐅᒃ. 10, 15, ᐃᓛᓐᓂᒃᑯᑦ 20 ᐃᑎᓂᖃᓕᖃᑦᑕᖅᑐᖅ ᐊᐅᓕᕌᖓᑦ. ᐅᔾᔨᕆᓯᒪᔭᕋ ᓄᓇ ᑕᐅᓐᓇ Ambler ᐅᒃᑯᑦᑎᖓ. ᐅᔾᔨᕆᓯᒪᔭᕋ ᐊᕐᕌᒍ ᒪᕐᕉᒃ ᓅᓯᒪᒻᒪᑦ 15 feet-ᒥ. 100 foot-ᒦᓗᐊᖅᑐᔅᓴᐅᔪᖅ ᑕᒪᓐᓇ ᓄᓇ. ᐊᑎᕋ Harry Alex-ᒧᕈᓇ ᑭᑦᑐᖅ ᐃᓅᓚᐅᖅᓯᒪᔪᖓ ᐹᖓᑦᑎᐊᖅ Kobuk ᑰᖓᓂ, ᓱᖕᓇᖅ Alaska-ᒥ. ᒫᓂ ᐱᕈᖅᓴᓯᒪᔪᖓ Ambler, Alaska-ᒥ ᐊᕐᕌᒍᓄᑦ 33-ᓄᑦ. ᐅᐱᕐᖓᒃᓵᑕᒫᖅ ᓯᑯ ᐊᕙᙶᖃᑦᑕᖅᑐᖅ ᓇᑭᑐᐃᓐᓇᖅ. ᐊᒻᒪᓗ ᒪᐅᖓ ᓄᐊᑦᑐᐊᓘᕙᑦᑐᓂ ᐃᖏᕐᕋᓂᖓᓂ ᒪᓕᒃᑐᓂ. ᐊᒻᒪᓗ ᒪᓐᓇ ᖃᓂᑦᑐᖅ ᐃᑎᔪᐊᓘᓪᓗᓂ ᑰᒃ.